ꓮꓽ ꓙꓵ ꓢꓴ ꓧꓪ ꓧꓪ ꓠꓬꓲ ꓠꓬꓲ ꓟ ꓢꓯꓼ ꓕꓴ ꓝꓲ ꓔꓯ ꓵ ꓩꓴ ꓡ ꓥꓳ꓿ ꓟ-ꓕꓲ ꓕꓳ ꓶ 25 ꓕꓱ 1 ꓝꓲꓸ ꓗꓪ ꓐꓰ 13 ꓝꓲꓸ ꓗꓪ ꓛꓲ ꓵ ꓥꓳ꓿ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬ ꓡꓴ ꓔꓯꓹ ꓔ ꓢꓲ ꓟꓲ ꓡꓲ ꓒ ꓔꓯ ꓞꓲ ꓚꓬꓹ ꓟ ꓤ ꓟꓶ ꓡꓯꓸ ꓞꓲ ꓣꓳ ꓡꓰ ꓐꓰ ꓗꓹ ꓡꓳ꓿ ꓬꓲ ꓪꓽ ꓗꓪ ꓟ ꓥꓪꓽ ꓣꓳ ꓠꓬ ꓞꓳ ꓜꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓞꓳ ꓜꓲꓽ ꓐꓴ ꓠꓬ ꓟꓬ ꓡꓴ ꓔꓯꓹ ꓔ ꓟꓲ ꓟꓬ ꓞꓶꓽ ꓟꓽ ꓔꓯꓹ ꓔ꓿ ꓞꓳ ꓕꓲ ꓐꓴ ꓠꓽ ꓟꓬ ꓡꓴ ꓔꓯ ꓔꓯꓹ ꓔ ꓢꓲ ꓟꓬ ꓞꓶꓽ ꓟꓲ ꓑꓬꓸ ꓗꓪ ꓧꓳꓽ ꓔꓯꓹ ꓔ ꓡꓳ꓿ ꓟꓯꓸ ꓡꓰ ꓒ ꓡ ꓟꓬꓽ ꓬꓰ ꓠꓬꓲ ꓬꓲ ꓪꓽ ꓮꓽ ꓙꓵ ꓬꓲꓼ ꓟꓶ ꓕꓳ ꓡꓰ ꓢꓲ ꓬꓲꓼ ꓟꓶ ꓡꓰꓳ꓿ ꓦꓬꓼ ꓔꓱꓹ ꓫꓵ ꓗꓪ ꓠꓬ ꓟꓯꓸ ꓡꓰ ꓒ ꓛꓲ ꓡ ꓡꓳ꓿ ꓓꓳ ꓡ ꓢꓲ ꓬꓲ ꓔꓯ ꓞꓲ ꓬꓰ ꓐꓰ ꓩꓴ ꓟ ꓢꓰꓼ ꓙꓳˍ ꓡꓳ꓿ ꓖꓳ ꓕꓯ ꓤ ꓟꓶ ꓡꓯꓸ ꓮꓽ ꓙꓵ ꓔꓴ ꓢꓲ ꓟꓬ ꓡꓴ ꓚ ꓞꓰꓻˍ ꓡꓳ꓿ ꓞꓳ ꓜꓲꓽ ꓠꓬ ꓞꓳ ꓕꓲ ꓐꓴ ꓔꓯ ꓥꓪ ꓠꓴꓽ ꓔꓯ ꓠꓴ ꓪꓽ ꓟꓬ ꓞꓶꓻ ꓮꓸ ꓔꓲꓸ ꓐꓱ ꓖꓶ ꓡꓯ꓿ ꓮ ꓡꓲꓳ ꓐꓯ ꓠꓬ ꓥꓪ ꓠꓴꓽ ꓟꓬ ꓡꓴ ꓠꓽ ꓫꓵꓻ ꓐꓰ ꓗꓹ ꓡꓳ ꓐꓯˍ ꓡꓳ꓿ ꓞꓳ ꓕꓲ ꓡꓰ ꓒꓳꓹ ꓖꓶ ꓢꓲ ꓟꓽ ꓓ ꓮꓸ ꓧꓪꓽꓳ꓾ ꓠꓴ ꓪꓽ ꓐꓰ ꓥꓪ ꓠꓴꓽ ꓐꓱ ꓶ ꓣꓱꓽ ꓟꓽ ꓡꓳꓼ ꓟꓽ ꓢꓷ꓿ ꓖꓳ ꓡꓱ ꓠꓬꓲ ꓠꓴ ꓪꓽ ꓠꓬ ꓟꓬ ꓞꓶꓻ ꓪꓴꓽ ꓢꓴ ꓔꓯ ꓙꓰ ꓢꓲ ꓪꓴꓻ ꓬꓰ ꓐꓯ ꓖꓶˍ ꓡꓳ꓿ ꓬꓲ ꓪꓽ ꓪꓴꓻ ꓬꓰ ꓕꓯ ꓟꓯꓸ ꓡꓰ ꓒ ꓛꓲ ꓡꓳ꓿ ꓙꓽ ꓖꓶ ꓔ ꓢꓴ ꓠꓬ ꓬꓲ ꓐꓰ ꓕꓲ ꓛꓳꓼ ꓤ ꓟꓶ ꓝꓴꓲ ꓑꓮꓲ ꓗꓪ ꓓꓴꓽ ꓙꓰ ꓢꓲ ꓗꓸ ꓘꓶꓽ ꓝꓲ ꓗꓷꓳ꓿ ꓤ ꓟꓶ ꓡꓰ ꓖꓳ ꓥꓪꓽ ꓣꓳ ꓟ ꓠꓬ ꓗꓸ ꓠꓯꓸ ꓢꓲ ꓡ ꓢꓲ ꓢꓲ ꓒꓽꓳ ꓢꓲ ꓒꓽꓳ ꓥꓪ ꓠꓴꓽ ꓔꓯ ꓗꓸ ꓘꓶꓽ ꓒꓴ ꓖꓶ ꓡꓯ ꓐꓰ ꓐꓯˍ ꓡꓳ꓿ ꓖꓳ ꓡꓱ ꓥ ꓟꓲ ꓬꓲ ꓡꓰ ꓥꓪ ꓔꓱꓹ ꓔꓱꓹ ꓐꓯ ꓖꓶˍ ꓠꓬꓲ ꓠꓴ ꓪꓽ ꓔꓯ ꓥꓪ ꓟꓽ ꓢꓷ ꓐꓰ ꓒꓳꓹ ꓖꓶˍ ꓡꓳ꓿ ꓖꓳ ꓡꓱ ꓠꓬ ꓧꓪꓸ ꓛꓲ ꓔꓬ ꓮ ꓡꓲꓳ ꓐꓯ ꓠꓬ ꓡ ꓞꓳ ꓮꓸ ꓐꓲ ꓡ ꓟ ꓦꓬꓼ ꓠꓬꓲ ꓐꓰ ꓬꓲ ꓙꓵꓹ ꓠꓴ ꓪꓽ ꓟꓽ ꓢꓷ ꓐꓰ ꓐꓯ ꓖꓶˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿